ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠꓸ ꓠꓸ ꓢꓶꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓶ ꓔꓱꓹ ꓕꓯ ꓟ ꓟꓴ ꓘꓴˍ ꓐꓰ ꓫꓸ ꓕꓱ ꓟ ꓚꓱ ꓢꓲ ꓫꓬ ꓕꓳ ꓶ ꓗꓪ ꓟ ꓡꓳ ꓒꓬꓱ ꓚꓱˍ ꓐꓰ ꓟꓴ ꓗꓪ ꓡꓰ ꓫꓴ ꓔꓯ ꓣꓳ ꓐꓳ ꓠ ꓠꓹ ꓪ ꓔꓴ ꓥꓳ꓿ ꓓꓽ ꓪꓴꓸ ꓠꓬ ꓒꓳꓹ ꓬꓲ ꓟꓲ ꓗꓪ ꓐꓰ ꓠꓬꓲꓸ ꓠꓬꓲ ꓟ ꓢꓲ ꓫꓬ ꓕꓳ ꓶ ꓢꓲ ꓔꓯ ꓔꓱꓹ ꓕꓽ ꓖꓶ ꓩꓴ ꓡ ꓥꓳ꓿ ꓠꓸ ꓠꓸ ꓘꓳ ꓣꓴ ꓢꓲ ꓦ ꓢꓰ ꓪꓽ ꓣꓳ ꓓꓴ ꓬꓲ ꓡꓯ꓿ ꓮꓽ ꓙꓵ ꓢꓴ ꓔꓯ ꓗꓸ ꓛꓲˍ ꓟ ꓗꓳ ꓫꓬꓻ ꓦꓬꓼ ꓠꓬꓲ ꓥꓳ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓢꓲ ꓒꓽ ꓦꓬꓼ ꓠꓬꓲ ꓠꓬ ꓚꓬꓴ ꓢꓲ ꓒꓽ ꓬꓰ-ꓢꓴ ꓙꓲ-ꓢꓴ ꓗꓳꓸ ꓓꓵꓽ ꓔꓬ ꓟ ꓑꓮꓲ ꓦꓬꓼ ꓠꓬꓲˍ ꓟꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓽ ꓠꓹ ꓟ ꓢꓲ ꓫꓬꓹ ꓕꓳ ꓶ ꓠꓬ ꓟ-ꓕꓲ ꓕꓳ ꓶ 3 ꓕꓱ 13 ꓝꓲ ꓗꓪ ꓐꓰ 17 ꓝꓲ ꓗꓪ ꓛꓲ ꓥ ꓢꓲ ꓠꓬꓲ ꓢꓲ ꓒꓽ ꓬꓰ-ꓢꓴ ꓙꓲ-ꓢꓴ ꓠꓬ ꓗꓳꓸ ꓓꓵꓽ ꓔꓲꓹ ꓒ ꓬꓳ-ꓦ ꓡꓯꓼ ꓒꓯꓹ ꓗꓪ ꓗꓳꓸ ꓓꓵꓽ ꓔꓲꓹ ꓗꓷ ꓟ ꓗꓳꓸ ꓓꓵꓽ ꓔꓲꓹ ꓟꓶˍ ꓟ ꓚꓱꓹˍ ꓟꓲ ꓥ ꓡꓳ꓿ ꓚꓬꓴ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓮ ꓡꓲ ꓐꓰ ꓓꓴꓽ ꓙꓽˍ ꓟ ꓐꓰ ꓡ ꓞꓳ ꓜꓶꓻ ꓠꓯꓸꓼ ꓗꓪ ꓓꓴꓽ ꓡ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓝꓴꓲ ꓟꓽ ꓙꓳˍ ꓥ ꓟꓲ ꓗꓳꓸ ꓓꓵꓽ ꓔꓲꓹ ꓗꓷ ꓟ ꓟꓲ ꓥ ꓡꓳ꓿ ꓬꓲ ꓠꓬ ꓗꓳꓸ ꓓꓵꓽ ꓔꓲꓹ ꓒ ꓬꓳ-ꓦ ꓡꓯꓼ ꓒꓯꓹ ꓗꓪ ꓬꓴ-ꓓ ꓬꓲꓽ ꓟ ꓗꓪ ꓗꓳꓸ ꓓꓵꓽ ꓔꓲꓹ ꓗꓷ ꓟ ꓟꓲ ꓥ ꓡꓳ꓿ ꓖꓳ ꓟ ꓠꓬ ꓢꓲ ꓒꓽ ꓬꓰ-ꓢꓴ ꓙꓲ-ꓢꓴ ꓠꓬ ꓙꓽ ꓣꓳˍ ꓟ ꓠꓲꓹ ꓟ ꓙꓳˍ ꓟ ꓔꓯ ꓟꓲ ꓠꓯ ꓡ ꓞꓳ ꓔꓯ ꓟꓸ ꓖꓶ ꓠꓹ ꓟ ꓟꓲ ꓥ ꓡꓳ꓿ ꓬꓲ ꓠꓬ ꓟꓲ ꓠꓯ ꓡ ꓞꓳ ꓬꓰˍ ꓟ ꓙꓲˍ ꓟ ꓚꓱꓹ ꓔꓯ ꓠꓲꓹ ꓫꓵˍ ꓟ ꓔꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓝꓴꓲ ꓟꓽ ꓙꓳˍ ꓥ ꓟꓲ ꓗꓳꓸ ꓓꓵꓽ ꓔꓲꓹˍ ꓟ ꓚꓱꓹ ꓠꓬ ꓬꓲ ꓠꓯꓸꓼ ꓗꓪ ꓙꓽ ꓣꓳˍ ꓟ ꓠꓲꓹ ꓟ ꓙꓳˍ ꓟ ꓔꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓣꓳˍ ꓐꓰ ꓶꓼ ꓤ ꓗꓪ ꓔꓬ ꓢꓴ ꓟꓽ ꓥ꓿ ꓬꓲ ꓠꓬ ꓣꓳ ꓑ ꓕꓲ ꓗꓪ ꓔꓬ ꓢꓴ ꓥ ꓡꓳ꓿ ꓟꓲ ꓠꓯ ꓡ ꓞꓳ ꓮ ꓡꓲ ꓐꓰ ꓢꓯꓼ ꓕꓴ ꓶꓼ ꓧꓶ ꓢꓲ ꓠꓬꓲ ꓢꓯꓸ ꓔꓬ ꓟ ꓔꓯ ꓢꓷꓸ ꓢꓴ ꓢꓲ ꓒꓽ ꓟꓲ ꓥ ꓡꓳ꓿ ꓚꓬꓴ ꓢꓲ ꓒꓽ ꓬꓰ-ꓢꓴ ꓙꓲ-ꓢꓴ ꓠꓬ ꓣꓳ ꓑ ꓕꓲ ꓗꓪ ꓔꓬ ꓢꓴ ꓲ-ꓟ-ꓠꓴ-ꓡꓲ ꓪꓴ-ꓢ ꓟꓲ ꓥ ꓡꓳ꓿ ꓗꓳꓸ ꓓꓵꓽ ꓔꓲꓹ ꓒ ꓬꓳ-ꓦ ꓡꓯꓼ ꓒꓯꓹ ꓗꓪ ꓬꓴ-ꓓ ꓬꓲꓽ ꓟ ꓗꓪ ꓗꓳꓸ ꓓꓵꓽ ꓔꓲꓹ ꓗꓷ ꓟ ꓠꓬ ꓬꓲꓻ ꓙꓬ ꓘꓴꓽ ꓗꓪ ꓓꓴꓽ ꓡꓰ ꓗꓸ ꓠꓯ ꓢꓲ ꓒꓽ ꓬꓰ-ꓢꓴ ꓙꓲ-ꓢꓴ ꓠꓬ ꓪꓴ-ꓢ ꓟꓲꓽ ꓔꓯ ꓓ-ꓪꓴ ꓬꓰ ꓔꓴ ꓗꓷ ꓟ ꓟꓲ ꓥ ꓡꓳ꓿ ꓗꓳꓸ ꓓꓵꓽ ꓔꓲꓹ ꓗꓷ ꓟ ꓚꓱꓹ ꓠꓬ ꓢꓲ ꓒꓽ ꓬꓰ-ꓢꓴ ꓙꓲ-ꓢꓴ ꓠꓬ ꓣꓳ ꓟꓲ ꓠꓯ ꓡ ꓞꓳ ꓔꓯ ꓫꓵꓻ ꓗꓪ ꓐꓰ ꓝꓮꓲ ꓢꓯꓸ ꓬꓲꓼ ꓡ ꓟ ꓚꓱꓹ ꓔꓯ ꓧꓳꓽ ꓟꓳꓸ ꓖꓶˍ ꓟ ꓔꓯ ꓟꓲ ꓠꓯ ꓡ ꓞꓳ ꓔꓯ ꓟꓸ ꓖꓶ ꓠꓹ ꓟ ꓐꓱ ꓶ ꓥ ꓡꓳ꓿ ꓬꓲꓻ ꓙꓬ ꓘꓴꓽ ꓗꓪ ꓓꓴꓽ ꓡꓰˍ ꓟ ꓚꓱꓹ ꓠꓬ ꓚꓬꓴ ꓢꓲ ꓒꓽ ꓬꓰ-ꓢꓴ ꓙꓲ-ꓢꓴ ꓠꓬ ꓫꓵꓻ ꓡꓰˍ ꓟ ꓔꓯ ꓢꓯꓸ ꓬꓲꓼ ꓡ ꓚꓵ ꓢꓴ ꓢꓲ ꓒꓽ ꓥ ꓟ ꓔꓯ ꓢꓷꓸ ꓡꓰ ꓠꓹ ꓟ ꓐꓰ ꓟꓸ ꓖꓶˍ ꓟ ꓥ ꓡꓳ꓿ ꓬꓲꓻ ꓙꓬ ꓗꓪ ꓐꓰ ꓔꓴ ꓡ ꓟ ꓠꓬ ꓤꓶꓻ ꓬꓲ ꓫꓵꓼ ꓫꓬꓹ ꓠꓹ ꓟ ꓢꓷꓸ ꓡꓰ ꓓꓴˍ ꓟꓲ ꓥ ꓡꓳ꓿ ꓚꓬꓴ ꓢꓲ ꓒꓽ ꓬꓰ-ꓢꓴ ꓙꓲ-ꓢꓴ ꓠꓬ ꓝꓴꓲ ꓙꓳ ꓢꓴ ꓟꓲ ꓠꓲ ꓡ ꓞꓳ ꓔꓯ ꓚꓬꓴ ꓠꓹ ꓟ ꓬꓲ ꓕꓯ ꓤꓶꓻ ꓡꓱꓸꓼ ꓔꓯ ꓖꓶ ꓗꓷ ꓟ ꓔꓯ ꓟꓸ ꓖꓶ ꓔ ꓟ ꓟꓲ ꓥ ꓡꓳ꓿ ꓗꓳ ꓡꓱ ꓔꓲ ꓗꓷ ꓟ ꓠꓬ ꓡꓯꓼ ꓐꓳ ꓔꓶꓸ ꓓꓴ ꓚ ꓖꓴ ꓗꓪ ꓙꓰ ꓠꓹ ꓟ ꓐꓱ ꓶ ꓬꓲ ꓪꓴꓸ ꓟꓲ ꓠꓲ ꓡ ꓞꓳ ꓔꓯ ꓟꓸ ꓖꓶ ꓔ ꓟ ꓟꓲ ꓥ ꓡꓳ꓿ ꓐꓹ ꓐ ꓤ ꓔꓲ ꓢꓲꓽ ꓫꓬ ꓟ ꓦ ꓢ ꓣꓳ ꓕꓲ ꓗꓳ ꓓꓱꓽ ꓪꓴ-ꓢ ꓠꓬ ꓬꓰ-ꓢꓴ ꓗꓳ ꓓꓱꓽ ꓔꓲ ꓗꓷ ꓟ ꓙꓵꓹ ꓕꓯ ꓬꓲ ꓕꓯꓽ ꓢꓲ ꓗꓪ ꓮꓸ ꓖꓴꓽ ꓡꓰ ꓐꓰ ꓢꓲꓽ ꓫꓬ ꓟ ꓦ ꓪꓴ-ꓢ ꓠꓬ ꓬꓯꓼ ꓡ ꓟ ꓟꓲ ꓥ ꓡꓳ꓿ ꓤ ꓔꓲ ꓬꓰ-ꓢꓴ ꓙꓲ-ꓢꓴ ꓠꓬ ꓬꓴ-ꓓ ꓣꓱꓽ ꓟ ꓗꓪ ꓗꓳ ꓓꓱꓽ ꓔꓲ ꓗꓷ ꓟ ꓙꓵꓹ ꓕꓯ ꓢꓲꓽ ꓫꓬ ꓟ ꓦ ꓪꓴ-ꓢ ꓠꓬ ꓮꓸ ꓖꓴꓽ ꓡꓰ ꓐꓰ ꓬꓲ ꓕꓯꓽ ꓢꓲ ꓗꓪ ꓬꓯꓼ ꓡ ꓟ ꓟꓲ ꓥ ꓡꓳ꓿ ꓐꓹ ꓐ ꓪꓴ-ꓢ ꓡꓰ ꓕꓱ ꓟ ꓠꓬ ꓥꓪ ꓘꓶꓸ ꓛꓲ ꓠꓲꓹ ꓠꓴˍ ꓟ ꓥꓪ ꓤ ꓔꓲ ꓮ ꓐꓲ ꓥ ꓡꓳ ꓐꓰ ꓢꓯꓼ ꓓꓽ ꓡꓰ ꓘꓴˍ ꓟ ꓔꓯ ꓗꓳ ꓡꓱ ꓔꓲ ꓒ ꓬꓳ-ꓦ ꓠꓬ ꓑ ꓙꓽ ꓗꓷ ꓟ ꓟꓲ ꓥ ꓡꓳ꓿ ꓕꓲ ꓟ ꓗꓪ ꓐꓰ ꓣꓳ ꓙꓲ-ꓢꓴ ꓢꓲ ꓤ ꓐꓴ ꓠꓯꓸꓼ ꓗꓪ ꓢ ꓣꓳ ꓕꓲ ꓗꓳ ꓓꓱꓽ ꓪꓴ-ꓢ ꓠꓬ ꓮ ꓕꓯ ꓥ ꓟꓲ ꓕꓲ ꓪꓺꓼ ꓔꓬ ꓟ ꓔꓯ ꓣꓳ ꓔꓯ ꓢꓷꓸ ꓡꓰ ꓠꓹ ꓟ ꓐꓰ ꓟꓸ ꓖꓶ ꓔ ꓟ ꓟꓲ ꓥ ꓡꓳ꓿ ꓣꓳ ꓗꓳ ꓓꓱꓽ ꓔꓲ ꓟꓶˍ ꓟ ꓠꓬ ꓪꓴ-ꓢ ꓡꓰ ꓖꓶ ꓡ ꓟ ꓡꓯꓼ ꓫꓴ ꓓꓽ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓗꓳ ꓓꓱꓽ ꓔꓲ ꓟ ꓚꓱꓹ ꓔꓯ ꓑ ꓙꓽ ꓗꓷ ꓠꓬ ꓣꓳ ꓚꓲ ꓛꓬ ꓥ ꓟꓲ ꓗꓳ ꓓꓱꓽ ꓔꓲ ꓗꓷ ꓟ ꓔꓯ ꓝꓮꓲ ꓓꓴꓽ ꓙꓽ ꓓꓴꓽ ꓙꓽ ꓛꓲˍ ꓟ ꓟꓲ ꓥ ꓡꓳ꓿ ꓣꓳ ꓗꓳ ꓓꓱꓽ ꓔꓲ ꓟꓶ ꓡꓰˍ ꓟ ꓙꓵꓹ ꓕꓯ ꓬꓲꓻ ꓙꓬ ꓠꓬ ꓣꓳ ꓝꓴꓲ ꓔꓯ ꓮꓽ ꓠꓱ ꓮꓸ ꓓꓯꓽ ꓐꓰ ꓲ ꓪꓽ ꓬꓲꓻ ꓛꓬ ꓗꓷ ꓟ ꓝꓴꓲ ꓔꓯ ꓫꓬꓻ ꓡꓰ ꓝꓲˍ ꓟ ꓟꓲ ꓥ ꓡꓳ꓿ ꓝꓮꓲ ꓜꓶꓻ ꓬꓲ ꓫꓵꓼ ꓣꓳ ꓔꓯ ꓪꓴ-ꓢ ꓡꓰ ꓖꓶ ꓡ ꓟ ꓟꓲ ꓥ ꓡꓳ꓿ ꓣꓳ ꓠꓬ ꓪꓴ-ꓢ ꓤ ꓠꓱ ꓒꓬꓱꓼ ꓡ ꓢꓲ ꓠꓬꓲ ꓢ ꓣꓳ ꓕꓲ ꓗꓳ ꓓꓱꓽ ꓪꓴ-ꓢ ꓠꓬ ꓣꓳ ꓔꓯ ꓮ ꓕꓯ ꓥ ꓟꓲ ꓠꓬꓲ ꓡꓳꓸ ꓗꓪꓽ ꓫꓵꓽ ꓔꓬ ꓟ ꓔꓯ ꓠꓬꓲꓸ ꓠꓬꓲ ꓢꓲꓽ ꓫꓬ ꓕꓳ ꓗꓪ ꓐꓰ ꓟꓸ ꓖꓶ ꓔ ꓟ ꓟꓲ ꓥ ꓡꓳ꓿ ꓪꓴ-ꓢ ꓠꓬ ꓬꓲ ꓐꓯ ꓘꓶꓽ ꓔꓯ ꓠ ꓡꓳꓹ ꓢꓴˍ ꓐꓰ ꓙꓽ ꓣꓳ ꓢꓴ ꓔꓯ ꓠꓲꓹ ꓫꓵ ꓢꓴˍ ꓟꓲ ꓥ ꓡꓳ꓿ ꓣꓳ ꓚꓲ ꓛꓬ ꓜꓶꓻ ꓠꓯꓸꓼ ꓗꓪ ꓔꓳꓹ ꓜꓳꓽ ꓔꓬ ꓟ ꓫꓵꓽ ꓪꓴ ꓔꓯ ꓠꓱꓸ ꓐꓯ ꓡ ꓞꓳ ꓠꓬ ꓟꓽ ꓢꓷꓸ ꓡꓰ ꓥ ꓟꓲ ꓢꓲ ꓒꓽ ꓬꓰ-ꓢꓴ ꓙꓲ-ꓢꓴ ꓠꓬ ꓢꓷꓸ ꓢꓴ ꓪꓴ-ꓢ ꓥ ꓡꓳ꓿ ꓬꓲ ꓔꓯ ꓣꓳ ꓙꓲ ꓓꓴ ꓬꓲ ꓡꓯ ꓪꓴ-ꓢ ꓠꓲꓹ ꓡꓶꓽ ꓔꓯ ꓒꓴꓽ ꓛꓳ ꓢꓲ ꓠꓬꓲ ꓠ ꓡꓳꓹ ꓢꓴ ꓠꓬ ꓶꓼ ꓛꓳ ꓫꓱꓹ ꓙꓳˍ ꓟ ꓟꓲ ꓥ ꓡꓳ꓿ ꓠꓬꓲꓸ ꓠꓬꓲ ꓗꓪ ꓐꓰ ꓠꓴ ꓥꓪ ꓠꓬ ꓗꓳ ꓓꓱꓽ ꓔꓲ ꓟꓶ ꓡꓰˍ ꓟ ꓔꓯ ꓝꓮꓲ ꓓꓴꓽ ꓙꓽ ꓢꓲ ꓠꓬꓲ ꓣꓳ ꓜꓶꓻ ꓠꓯꓸꓼ ꓗꓪ ꓜꓶꓻ ꓬꓲ ꓫꓵꓼ ꓝꓮꓲ ꓙꓽ ꓣꓳˍ ꓟ ꓠꓲꓹ ꓟ ꓙꓳ ꓠꓹ ꓟ ꓐꓱ ꓶ ꓙꓲˍ ꓟ ꓙꓲ-ꓢꓴ ꓢꓲ ꓤ ꓒꓬꓱꓼ ꓠꓹ ꓟ ꓐꓱ ꓶ ꓢꓯꓼ ꓕꓴ ꓓꓴ ꓬꓲ ꓡꓯ꓿ ꓣꓳ ꓠꓬ ꓪꓴ-ꓢ ꓤ ꓠꓱ ꓥ ꓟ ꓔꓯ ꓮꓸ ꓫꓵ ꓟꓲꓽ ꓬꓰˍ ꓥ ꓟꓲ ꓮ ꓡꓲ ꓗꓪ ꓙꓰˍ ꓥ ꓟꓲ ꓐꓹ ꓐ ꓤ ꓔꓲ ꓢꓲꓽ ꓫꓬ ꓟ ꓢ ꓣꓳ ꓕꓲ ꓗꓳ ꓓꓱꓽ ꓪꓴ-ꓢ ꓔꓯ ꓡꓯꓼ ꓙꓱ ꓢꓲ ꓠꓬꓲ ꓙ ꓫꓱꓽ ꓓꓴ ꓬꓲ ꓡꓯ꓿ ꓣꓳ ꓗꓳ ꓓꓱꓽ ꓔꓲ ꓟꓶ ꓠꓹ ꓟ ꓐꓱ ꓶ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ꓥꓪ ꓠꓲꓹ ꓟ ꓠꓯꓸ ꓗꓪ ꓓꓵꓽ ꓙ ꓫꓬꓹ ꓓꓴ ꓙꓳ ꓢꓲ ꓒꓽ ꓔꓯ ꓐꓰ ꓚꓬꓴ ꓟꓲ ꓧꓪ ꓟꓳ ꓟꓽ ꓓ꓿ ꓢꓲ ꓡꓲ ꓗꓷ ꓢꓴ ꓢꓲ ꓒꓽ ꓬꓰ-ꓢꓴ ꓬꓲ ꓥꓪ ꓔꓯ ꓘꓴ ꓔꓬ ꓠꓬꓲ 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 ꓥꓪ ꓠꓲꓹ ꓟ ꓬꓲ ꓔꓯ ꓮꓽ ꓙꓵ ꓡꓯꓼ ꓙꓱ ꓗꓷ ꓥꓳ꓿ ꓠꓲꓹ ꓠꓵ ꓟ ꓛꓳ ꓒꓯꓹ ꓢꓲ ꓒꓽ ꓘꓴ ꓔꓬ ꓠꓬꓲ ꓬꓲ ꓙꓵꓻ ꓙꓳ ꓕꓯ ꓠꓲꓹ ꓟ ꓡꓶ ꓢꓲ ꓬꓲ ꓔꓯ ꓘꓳ ꓣꓴ꓿ ꓢꓲ ꓡꓲ ꓗ ꓛꓬ ꓟ ꓬꓲ ꓠꓯ ꓗꓪ ꓙꓳ ꓡꓳ꓿ ꓕꓲ ꓞꓲ ꓢꓯꓸ ꓟꓬ ꓬꓲ ꓥꓪ ꓔꓯ ꓖꓶ ꓥꓳ꓿ ꓠꓴ ꓐꓲ ꓥꓪ ꓐꓱ ꓶ ꓬꓲ ꓫꓵꓽ ꓙ ꓗꓷ ꓠꓬꓲ ꓬꓲ ꓙ ꓗꓴ ꓠꓲ ꓠꓬ ꓕꓲ ꓞꓲ ꓕꓲ ꓑ ꓟ ꓡꓳ ꓬꓲ꓿ ꓢꓲ ꓡꓲ ꓗꓷ ꓢꓴ ꓢꓲ ꓒꓽ ꓬꓰ-ꓢꓴ ꓬꓲ ꓠꓴ ꓔꓯ ꓘꓴ ꓔꓬ ꓠꓬꓲ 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 ꓠꓴ ꓠꓲꓹ ꓟ ꓬꓲ ꓔꓯ ꓮꓽ ꓙꓵ ꓡꓯꓼ ꓙꓱ ꓗꓷ ꓟꓳ꓿ ꓠꓲꓹ ꓠꓵ ꓟ ꓛꓳ ꓒꓯꓹ ꓢꓲ ꓒꓽ ꓘꓴ ꓔꓬ ꓠꓬꓲ ꓬꓲ ꓙꓵꓻ ꓙꓳ ꓕꓯ ꓠꓲꓹ ꓟ ꓡꓶ ꓢꓲ ꓬꓲ ꓔꓯ ꓘꓳ ꓣꓴ꓿ ꓢꓲ ꓡꓲ ꓗꓷ ꓢꓴ ꓢꓲ ꓒꓽ ꓬꓰ-ꓢꓴ ꓬꓲ ꓠꓴ ꓔꓯ ꓘꓴ ꓔꓬ ꓠꓬꓲ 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 ꓠꓴ ꓠꓲꓹ ꓟ ꓬꓲ ꓔꓯ ꓮꓽ ꓙꓵ ꓡꓯꓼ ꓙꓱ ꓗꓷ ꓟꓳ꓿ ꓠꓲꓹ ꓠꓵ ꓟ ꓛꓳ ꓒꓯꓹ ꓢꓲ ꓒꓽ ꓘꓴ ꓔꓬ ꓠꓬꓲ ꓬꓲ ꓙꓵꓻ ꓙꓳ ꓕꓯ ꓠꓲꓹ ꓟ ꓡꓶ ꓢꓲ ꓬꓲ ꓔꓯ ꓘꓳ ꓣꓴ꓿ ꓕꓲ ꓕꓲ ꓑ ꓗꓪ ꓠꓬ ꓔꓲ ꓒ ꓛꓳ ꓢꓯꓸ ꓛꓳ ꓔ ꓡꓰ ꓐꓰ ꓟ ꓖꓶ ꓡ ꓟ ꓟꓴ ꓘꓪ ꓐꓰ ꓫꓸ ꓕꓱ ꓟ ꓙꓴ ꓔꓯ ꓠ ꓠꓹ ꓘꓳ ꓣꓴ ꓓꓴ ꓬꓲ ꓡꓯ꓿ ꓠꓴ-ꓬꓲ ꓑꓳ-ꓡꓴ-ꓫꓵ ꓐꓯˍ ꓟ ꓮꓸ ꓫꓵ ꓥ ꓡ꓾ ꓫꓬꓼ ꓠꓶ ꓐꓯˍ ꓟ ꓮꓸ ꓫꓵ ꓥ ꓡ꓾ ꓟꓲꓽ ꓦꓲ ꓠꓶ ꓡꓰ ꓗꓪ ꓟ ꓬꓲꓻ ꓙ ꓠꓶ ꓡꓰ ꓗꓪ ꓟ ꓡꓰ ꓐꓰ ꓫꓬꓼ ꓥ ꓟꓲ ꓠꓶ ꓡꓰ ꓗꓪ ꓡꓳ ꓐꓯˍ ꓟ ꓔꓯ ꓣꓳ ꓕꓲ ꓠꓽ ꓗꓪ ꓟꓵꓽ ꓘꓳꓼ ꓒꓳꓹ ꓚꓱꓹ ꓗꓪ ꓣꓳ ꓠ ꓓꓴ ꓬꓰ ꓡꓯ꓿ ꓬꓲꓼ ꓤ ꓠꓬꓲ ꓤ ꓐꓴꓳ꓾ ꓣꓳ ꓣꓱꓽ ꓔꓬ ꓟ ꓬꓲꓻ ꓙ ꓠꓬ ꓠꓶ ꓡꓰ ꓗꓪ ꓟ ꓡꓰ ꓐꓰ ꓣꓳ ꓣꓱꓽ ꓔꓬ ꓟ ꓣꓳ ꓫꓬꓼ ꓦ ꓔꓬ ꓟ ꓟꓲꓽ ꓦꓲ ꓥ ꓟꓲ ꓠꓶ ꓡꓰ ꓗꓪ ꓟ ꓡꓰ ꓐꓰ ꓣꓳ ꓬꓰˍ ꓟ ꓗꓪ ꓐꓰ ꓓꓳ ꓡ ꓟ ꓫꓬꓼ ꓥ ꓟꓲ ꓮꓽ ꓙꓵ ꓔꓯ ꓠꓶ ꓡꓰ ꓗꓴ ꓝꓲ ꓗꓪ ꓡꓳ ꓐꓯˍ ꓟ ꓕꓲ ꓠꓽ ꓗꓪ ꓣꓳ ꓠ ꓓꓴ ꓬꓰ ꓡꓯ꓿ ꓧꓪꓽ ꓒꓴ ꓫꓵꓽ ꓥꓳ ꓠꓴ-ꓬꓲ ꓑꓳ-ꓡꓴ-ꓫꓵ ꓐꓰ ꓐꓯˍ ꓟ ꓫꓬꓼ ꓠꓶ ꓡꓰˍ ꓐꓰ ꓐꓯˍ ꓟ ꓠꓬ ꓮꓸ ꓫꓵ ꓥ ꓡ ꓐꓯˍ ꓟ ꓣꓳ ꓡꓳꓸ ꓠꓬꓲ ꓓꓴ ꓬꓰ ꓡꓯ꓿ ꓣꓳ ꓟꓬꓱꓽ ꓬꓰˍ ꓟ ꓗꓪ ꓐꓰ ꓥ ꓟꓲ ꓟꓴꓽ ꓖꓪꓽ ꓤ ꓒꓴˍ ꓟ ꓗꓪ ꓐꓰ ꓥ ꓟꓲ ꓝꓮꓲ ꓕꓲ ꓫꓵꓽ ꓫꓵꓽ ꓬꓲ ꓫꓬꓼ ꓡ ꓪꓴ ꓟꓶ ꓡ ꓕꓯ ꓬꓲ ꓫꓬꓼ ꓓꓽ ꓪꓴ ꓒꓴ ꓢꓲ ꓠꓬꓲ ꓥ ꓠꓬ ꓬꓲ ꓫꓬꓼ ꓓꓽ ꓪꓴ ꓓꓳ ꓢꓲ ꓠꓬꓲ ꓟꓬꓱꓽ ꓬꓰˍ ꓕꓯ ꓬꓲ ꓫꓬꓼ ꓓꓽ ꓟ ꓖꓳ ꓟ ꓠꓬ ꓞꓳ ꓤ ꓔꓯ ꓡꓰ ꓟꓽ ꓞꓲ ꓙꓱꓽ ꓤ ꓙꓱꓽ ꓟꓬꓲ ꓝꓮꓲ ꓟꓬꓱꓽ ꓪꓴꓽ ꓮꓽ ꓙꓵ ꓔꓯ ꓕꓲ ꓡꓰ ꓝꓲˍ ꓡꓳ ꓐꓯˍ ꓟ ꓔꓯ ꓣꓳ ꓡꓳꓸ ꓟꓳˍ ꓡꓳ꓿ ꓙꓽ ꓓꓽ ꓟ ꓗꓪ ꓐꓰ ꓟꓬꓱꓽ ꓬꓰˍ ꓟ ꓗꓪ ꓐꓰ ꓓꓳ ꓡ ꓟ ꓫꓬꓼ ꓪꓽ ꓫꓳ ꓝꓮꓲ ꓧꓳꓹ ꓕꓱ ꓧꓳꓹ ꓕꓱ ꓙꓽ ꓓꓽ ꓟ ꓗꓪ ꓐꓰ ꓟꓬꓱꓽ ꓬꓰˍ ꓟ ꓗꓪ ꓐꓰ ꓓꓳ ꓡ ꓟ ꓫꓬꓼ ꓓꓽ ꓟ ꓐꓰ ꓮ ꓡꓲ ꓫꓵꓽ ꓟꓬꓱꓽ ꓬꓰˍ ꓟ ꓗꓪ ꓐꓰ ꓓꓳ ꓡ ꓟ ꓠꓸ ꓟꓲˍ ꓟ ꓫꓬꓼ ꓓꓽ ꓟ ꓣꓳ ꓟꓴꓽ ꓖꓪꓽ ꓒꓴˍ ꓟ ꓗꓪ ꓐꓰ ꓬꓲ ꓫꓬꓼ ꓓꓽ ꓟ ꓒꓴˍ ꓟ ꓗꓪ ꓐꓰ ꓥ ꓟꓲ ꓪꓽ ꓘꓴˍ ꓕꓯ ꓬꓲ ꓫꓬꓼ ꓓꓽ ꓟ ꓒꓴ ꓢꓲ ꓠꓬꓲ ꓬꓰ ꓔꓬ ꓟ ꓥ ꓟꓲ ꓮꓽ ꓙꓵ ꓠꓬ ꓠꓴ-ꓬꓲ ꓑꓳ-ꓡꓴ-ꓫꓵ ꓐꓯˍ ꓟ ꓫꓬꓼ ꓔꓯ ꓠꓶ ꓡꓰ ꓝꓲˍ ꓟ ꓣꓳ ꓡꓳꓸ ꓟꓳˍ ꓡꓳ꓿ ꓬꓲ ꓢꓴ ꓟꓳꓸ ꓠꓴ ꓙꓳ ꓟꓶ ꓡ ꓕꓯ ꓬꓲ ꓫꓬꓼ ꓪꓴꓽ ꓡ ꓕꓯ ꓮ ꓡꓲ ꓗꓷ ꓡꓰˍ ꓐꓯ ꓠꓬ ꓠꓽ ꓑ ꓕꓲ ꓣꓳ ꓞꓳ ꓤ ꓣꓳ ꓧꓪꓽ ꓗꓳ ꓓꓱꓽ ꓗꓪ ꓙꓱ ꓬꓲꓼ ꓡ ꓡꓳ ꓐꓯˍ ꓟ ꓣꓳ ꓡꓳꓸ ꓟꓳˍ ꓡꓳ꓿ ꓮꓽ ꓘꓶꓸ ꓢꓴˍ ꓟ ꓮꓽ ꓘꓶꓸ ꓠꓸ ꓟꓲˍ ꓟ ꓫꓬꓼ ꓣꓳ ꓐ ꓙꓽˍ ꓕꓯ ꓠꓻ ꓤ ꓒꓬꓽ ꓤ ꓙꓳ ꓢꓴ ꓠꓬ ꓪ ꓜꓲ ꓠꓻ ꓡ ꓡꓳ꓿ ꓫꓵꓽ ꓓꓯ ꓠꓻ ꓙꓳ ꓢꓴ ꓥ ꓟꓲ ꓫꓵꓽ ꓓꓯ ꓡ ꓥꓳ꓿ ꓝꓮꓲ ꓧꓪꓽ ꓗꓳ ꓓꓱꓽ ꓗꓪ ꓔꓬ ꓟꓽ ꓢ ꓟ ꓙꓳˍ ꓕꓯ ꓣꓳ ꓪ ꓜꓲ ꓠꓲꓹ ꓟ ꓢꓸ ꓡ ꓫꓵꓽ ꓠꓲꓹ ꓟ ꓑꓲꓸ ꓡ ꓫꓵꓽ ꓦꓬꓼ ꓠꓬꓲ ꓔꓳ ꓙꓳˍ ꓡꓳ꓿ ꓮꓸ ꓫꓵ ꓑꓶꓸ ꓓꓴ ꓥ ꓡ ꓣꓳ ꓧꓪꓽ ꓗꓳ ꓓꓱꓽ ꓠꓬ ꓢꓲ ꓡꓲ ꓡꓲ ꓐꓰ ꓔꓬ ꓠꓹ ꓟ ꓐꓱ ꓪꓴ-ꓢ ꓚꓰꓼ ꓔ ꓡꓳ꓿ ꓖꓳ ꓡꓱ ꓐꓯ ꓥ ꓟꓲ ꓞꓳ ꓤ ꓡꓰ ꓕꓱ ꓡꓰ ꓬꓲ ꓫꓬꓼ ꓓꓽ ꓟ ꓩꓴ ꓩꓴ ꓡ ꓕꓯ ꓣꓳ ꓧꓪꓽ ꓗꓳ ꓓꓱꓽ ꓠꓯꓸꓼ ꓗꓪ ꓓꓵꓽˍ ꓟ ꓟꓬꓱꓽ ꓬꓰ ꓓꓴ ꓕꓲ ꓐꓱ ꓟ ꓠꓬ ꓫꓵꓻ ꓙꓰˍ ꓡꓳ꓿ ꓖꓳ ꓡꓱ ꓠꓬꓲ ꓫꓵꓽ ꓓꓯ ꓠꓻ ꓣꓳ ꓝꓮꓲ ꓠꓲꓹ ꓟ ꓪꓴꓸ ꓢꓴˍ ꓟ ꓑꓶꓸ ꓓꓴ ꓠꓲꓹ ꓟ ꓢꓸ ꓫꓵꓽ ꓝꓮꓲ ꓠꓲꓹ ꓟ ꓫꓬꓼ ꓦ ꓟꓽ ꓐꓳ ꓫꓵꓽ ꓕꓱ ꓡꓱ ꓫꓵꓽ ꓦꓬꓼ ꓠꓬꓲ ꓔꓳꓹ ꓜꓳꓽ ꓡ ꓗꓴˍ ꓡꓳ꓿ ꓠꓻ ꓔꓬ ꓒꓬꓽ ꓔꓬ ꓢꓴ ꓥ ꓟꓲ ꓪ ꓜꓲ ꓠꓻ ꓡ ꓫꓵꓽ ꓝꓮꓲ ꓟꓽ ꓠꓻ ꓡ ꓫꓵꓽ ꓤ ꓠꓱ ꓤ ꓐꓴ ꓥ ꓟꓲ ꓢꓷꓸ ꓠꓲꓹ ꓔꓯ ꓜꓳꓽ ꓜꓳꓽ ꓢꓳ ꓟꓽ ꓐ ꓡ ꓫꓵꓽ ꓟꓬꓱꓽ ꓕꓲ ꓫꓵꓽ ꓬꓰˍ ꓟ ꓔꓯ ꓠꓲꓹ ꓟ ꓛꓱ ꓔꓴ ꓟꓽ ꓐ ꓡ ꓫꓵꓽ ꓕꓲ ꓫꓵꓽ ꓦꓬꓼ ꓠꓬꓲ ꓔꓳꓹ ꓜꓳꓽ ꓡ ꓗꓴˍ ꓡꓳ꓿ ꓮꓽ ꓘꓶꓸ ꓢꓴˍ ꓟ ꓗꓪ ꓐꓰ ꓕꓲ ꓚꓱꓹ ꓐꓯ ꓠꓬ ꓮꓽ ꓘꓶꓸ ꓠꓸ ꓟꓲˍ ꓟ ꓗꓪ ꓐꓰ ꓣꓳꓽ ꓠꓬ ꓟꓵꓽ ꓶꓻ ꓟꓵꓽ ꓥ ꓟꓲ ꓜꓽ ꓜꓳꓽ ꓬꓰ ꓟꓽ ꓐ ꓡ꓿ ꓕꓱ ꓟ ꓡꓰ ꓟꓽ ꓞꓲ ꓠꓻ ꓫꓵꓽ ꓠꓻ ꓙꓰꓽ ꓥ ꓟꓲ ꓣꓳꓽ ꓔꓬ ꓗꓪ ꓕꓲ ꓠꓬꓲ ꓑꓶꓸ ꓕꓲ ꓠꓬꓲ ꓓꓴ ꓡ ꓓꓴ ꓙꓳˍ ꓡꓳ꓿ ꓕꓱ ꓟ ꓡꓰ ꓟꓽ ꓞꓲ ꓞꓳ ꓤ ꓔꓯ ꓡꓰ ꓬꓯꓼˍ ꓡꓰ ꓟꓽ ꓞꓲ ꓙꓱꓽ ꓤ ꓙꓱꓽ ꓟꓲ ꓔꓯ ꓥ ꓟꓲ ꓬꓲ ꓫꓬꓼ ꓮꓽ ꓟꓶ ꓟꓶ ꓟꓶˍ ꓟ ꓗꓪ ꓐꓰ ꓙꓱꓽ ꓤ ꓙꓱꓽ ꓟꓲ ꓔꓯ ꓥ ꓟꓲ ꓬꓯꓼ ꓡꓰˍ ꓡꓳ꓿ ꓙꓱꓽ ꓤ ꓙꓱꓽ ꓟꓲ ꓠꓬ ꓞꓳ ꓤ ꓔꓬ ꓗꓳ ꓡꓳ ꓗꓪ ꓟꓽ ꓔꓬ ꓢꓲ ꓶꓽ ꓤ ꓗꓪ ꓛꓰꓹ ꓙꓰˍ ꓡꓳ꓿ ꓕꓱ ꓡꓱ ꓐꓰ ꓛꓰꓹ ꓙꓰˍ ꓟ ꓦꓬꓼ ꓠꓬꓲ ꓗꓪ ꓙꓬ ꓔꓶꓸ ꓗꓪ ꓔꓬ ꓟ ꓠꓬ ꓤ ꓠꓬꓲˍ ꓟꓲ ꓙꓱꓽ ꓤ ꓙꓱꓽ ꓟꓲ ꓠꓬ ꓞꓻ ꓝꓲꓸ ꓗꓪ ꓞꓲ ꓣꓱ꓾ ꓞꓻ ꓝꓲꓸ ꓗꓪ ꓔꓬ ꓟ ꓙꓱꓽ ꓤ ꓙꓱꓽ ꓟꓲ ꓠꓬ ꓤ ꓠꓬꓲˍ ꓟꓲ ꓥ ꓟꓲ ꓙꓬ ꓝꓲꓸ ꓗꓪ ꓞꓲ ꓡ꓿ ꓕꓱ ꓡꓱ ꓐꓰ ꓬꓲ ꓪꓽ ꓬꓲ ꓚꓳꓽ ꓟꓽ ꓥ꓾ ꓬꓲ ꓪꓽ ꓔꓬ ꓟꓵꓽ ꓟꓽ ꓥ ꓗꓪ ꓞꓲ ꓬꓰˍ ꓕꓯ ꓠꓬ ꓤ ꓠꓬꓲˍ ꓟꓲ ꓠꓬ ꓖꓳ ꓡꓱ ꓫꓱ ꓙꓰ ꓔꓬ ꓫꓵꓽ ꓥ ꓡꓳ꓿ ꓕꓱ ꓟ ꓡꓰ ꓟꓽ ꓞꓲ ꓠꓬ ꓤ ꓠꓬꓲˍ ꓟꓲ ꓙꓱꓽ ꓤ ꓙꓱꓽ ꓟꓲ ꓡꓰ ꓟꓽ ꓞꓲ ꓬꓲꓻ ꓙ ꓘꓳꓽ ꓠꓯꓸꓼ ꓗꓪ ꓔꓬ ꓟ ꓥꓪꓸ ꓫꓵꓽ ꓥꓪꓸ ꓙꓲꓽ ꓐꓴ ꓔꓯ ꓥ ꓟꓲ ꓬꓯꓼ ꓡꓰˍ ꓡꓳ꓿ ꓮ ꓡꓲ ꓐꓰ ꓬꓯꓼ ꓡꓰˍ ꓡ꓿ ꓮꓽ ꓘꓶꓸ ꓢꓴˍ ꓟ ꓗꓪ ꓐꓰ ꓮꓽ ꓘꓶꓸ ꓠꓸ ꓟꓲˍ ꓟ ꓗꓪ ꓐꓰ ꓫꓬꓼ ꓓꓽ ꓟ ꓗꓪ ꓐꓰ ꓬꓲꓻ ꓙ ꓘꓳꓽ ꓠꓯꓸꓼ ꓗꓪ ꓔꓬ ꓟ ꓥꓪꓸ ꓫꓵꓽ ꓥꓪꓸ ꓙꓲꓽ ꓔꓯ ꓥ ꓟꓲ ꓔꓬ ꓟꓽ ꓠ ꓠꓹ ꓞꓲ ꓗꓷ ꓡꓰ ꓗꓪ ꓡꓳ꓿ ꓣꓳ ꓥꓪꓸ ꓐꓳꓽ ꓐꓶ ꓜꓽˍ ꓕꓯ ꓥꓪꓸ ꓐꓴ ꓠꓬ ꓐꓳꓽ ꓗꓪ ꓐꓰ ꓒꓳꓹ ꓢꓲꓽ ꓗꓪ ꓐꓰ ꓬꓯꓼ ꓡꓰ ꓢꓲ ꓠꓬꓲ ꓫꓵꓻ ꓫꓵꓽ ꓟꓽ ꓥ꓾ ꓬꓲ ꓫꓬꓼ ꓗꓪ ꓐꓰ ꓫꓵꓻ ꓡꓳ꓿ ꓖꓳ ꓡꓱ ꓠꓬꓲ ꓬꓲ ꓫꓬꓼ ꓕꓱ ꓟ ꓠꓬ ꓮꓽ ꓘꓶꓸ ꓐꓰ ꓣꓳꓽ ꓔꓯ ꓬꓯꓼ ꓓꓻ ꓐꓷ꓿ ꓥꓪꓸ ꓫꓵꓽ ꓥꓪꓸ ꓙꓲꓽ ꓔꓯ ꓡꓰ ꓟꓽ ꓞꓲ ꓟꓵꓽ ꓘꓳꓼ ꓦꓬꓼ ꓠꓬꓲ ꓔꓯ ꓥ ꓟꓲ ꓬꓯꓼ ꓟ ꓣꓳꓽ ꓟꓳˍ ꓡꓳ꓿ ꓬꓲ ꓝꓲꓸ ꓟꓽ ꓥ ꓕꓯ ꓟꓽ ꓦ ꓜꓲ ꓡ꓾ ꓬꓲ ꓝꓲꓸ ꓥ ꓕꓯ ꓟꓽ ꓦ ꓟꓽ ꓜꓲ ꓡ꓾ ꓫꓵꓽ ꓑꓶꓸ ꓓꓴ ꓥ ꓡ꓿ ꓣꓳꓽ ꓠꓬ ꓣꓳꓽ ꓬꓰ ꓔꓬ ꓟ ꓬꓲ ꓫꓬꓼ ꓓꓽ ꓟ ꓗꓪ ꓐꓰ ꓟꓵꓽ ꓪꓴꓽ ꓔꓯ ꓥ ꓟꓲ ꓬꓯꓼ ꓓꓻ ꓓꓳ꓿ ꓟꓴꓽ ꓗꓪ ꓔꓯ ꓥ ꓟꓲ ꓬꓯꓼ ꓡꓳ꓿ ꓪꓴꓸ ꓟ ꓣꓳꓽ ꓡꓳꓸ ꓟꓳˍ ꓡꓳ꓿ ꓖꓳ ꓡꓱ ꓠꓬꓲ ꓠꓬꓲ ꓤ ꓠꓬꓲ ꓤ ꓐꓴꓳ꓾ ꓟꓵꓽ ꓘꓳꓼ ꓔꓯ ꓣꓳꓽ ꓒꓵꓽ ꓗ ꓚꓬꓸ ꓕꓯ ꓠꓲꓹ ꓠꓵˍ ꓕꓯ ꓠꓬ ꓣꓱꓽ ꓟꓽ ꓞꓸ ꓞꓸ ꓬꓲ ꓫꓬꓼ ꓓꓽ ꓟ ꓮꓽ ꓟꓶ ꓟꓶ ꓒꓴˍ ꓟ ꓕꓽ ꓬꓰ꓿ ꓝꓮꓲ ꓣꓳꓽ ꓚꓲ ꓛꓬ ꓥ ꓟꓲ ꓢꓲ ꓡꓲ ꓡꓲ ꓔꓬ ꓗꓴꓸ ꓠꓹ ꓟ ꓢꓲ ꓡꓲ ꓟ ꓔꓯ ꓠꓲꓹ ꓠꓵ ꓠꓹ ꓟ ꓣꓳ ꓫꓬꓼ ꓕꓱ ꓙꓰ ꓡꓯ꓿ ꓢꓲ ꓒꓽ ꓬꓰ-ꓢꓴ ꓠꓬ ꓢꓲ ꓡꓲ ꓟ ꓔꓯ ꓠꓲꓹ ꓠꓵ ꓟ ꓡꓰ ꓐꓰ ꓣꓳ ꓥ ꓟꓲ ꓢꓲ ꓡꓲ ꓡꓲ ꓐꓰ ꓔꓬ ꓗꓴꓸ ꓠꓹ ꓟ ꓟꓬꓽ ꓠꓬꓲ ꓐꓶꓸ ꓠꓬꓲ ꓣꓱꓽ ꓟꓽ ꓞꓸ ꓞꓸ ꓐꓰ ꓫꓬꓼ ꓮꓽ ꓐꓶꓹ ꓐꓶ ꓟꓽ ꓒꓴ ꓠꓹ ꓟ ꓣꓳ ꓫꓬꓼ ꓕꓱ ꓙꓰ ꓢꓲ ꓠꓬꓲ ꓣꓳ ꓟꓹ ꓟ ꓟꓲ ꓠꓯ ꓔꓯ ꓠꓲꓹ ꓠꓵ ꓓꓴ ꓬꓰ ꓡꓯ꓿ ꓮꓽ ꓙꓵ ꓢꓴ ꓔꓯ ꓢꓸ ꓟꓳ꓿ ꓕꓱ ꓕꓲ ꓑ ꓗꓪ ꓠꓬ ꓔꓲ ꓒ ꓢ ꓬꓲ ꓒꓴ ꓡꓲ ꓐꓰ ꓟ ꓖꓶ ꓡ ꓟ ꓢꓲ ꓫꓬ ꓕꓳ ꓶ ꓗꓪ ꓟ ꓡꓳ ꓒꓱ ꓙꓰ ꓔꓯ ꓠꓸ ꓠꓹ ꓘꓳ ꓣꓴ ꓓꓴ ꓬꓰ ꓡꓯ꓿ ꓧꓪ ꓧꓪ ꓕꓱ ꓕꓲ ꓙꓰ ꓢꓲ ꓫꓬ ꓕꓳ ꓶ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓟꓳꓸ ꓣꓳ ꓢꓳ ꓓꓴ ꓬꓰ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓣꓳ ꓢꓷꓸ ꓔ ꓡꓳ꓿ ꓕꓱ ꓕꓲ ꓠꓬꓲꓽ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬꓺ ꓡꓰ ꓝꓲˍ ꓟ ꓡꓳ ꓒꓱ ꓠꓬꓲꓽ ꓟ ꓥ ꓡꓳ꓿ ꓕꓱ ꓟ ꓡꓳ ꓒꓱ ꓚꓱꓹ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓲ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓽ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ- ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓔꓯ ꓥꓳꓽ ꓐꓯˍ ꓟ ꓥ ꓟꓲ ꓐꓽ ꓡꓳ꓿ ꓖꓳ ꓟ ꓡꓰ ꓟꓽ ꓞꓲ ꓲ-ꓢ-ꓡꓽ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓘꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓖꓳ ꓟ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ ꓓꓶ ꓟ ꓜꓶꓻ ꓐꓴ ꓟꓶ ꓐꓯ-ꓡ ꓡꓳ ꓒꓱ ꓐꓴ ꓡꓰ ꓕꓲ ꓛꓳ ꓣꓱ ꓠꓹ ꓟ ꓪꓽ ꓡꓯꓽ ꓘꓳ ꓫꓱꓹ ꓡꓯꓽ ꓘꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓲꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓲ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓳꓼ ꓗꓪ ꓚꓳꓸ ꓮꓸ ꓔꓳꓸ ꓞꓰꓻ ꓩꓴ ꓡ ꓢꓲ ꓠꓬꓲ ꓐꓬꓱꓼ ꓡꓰ ꓝꓴ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ-ꓡ ꓐꓯˍ ꓟ ꓜꓳꓻ-ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓝꓲꓸ ꓗꓪ ꓐꓰ 17 ꓝꓲꓸ ꓗꓪ ꓫꓲ-ꓓꓲ-ꓟꓶ ꓕꓲ ꓔꓶꓸ ꓗꓪ ꓢꓰꓼ ꓡꓯꓽ ꓘꓳ ꓓꓶꓽ ꓡꓯꓽ ꓘꓳ ꓗꓯꓸ ꓠꓬꓲꓸ ꓢꓲ ꓗꓪ ꓮꓸ-ꓐꓽ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓐꓰ ꓐꓲ-ꓣ-ꓫ ꓡꓲꓽ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓰ ꓟ ꓑ ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ-ꓓꓶ-ꓟ ꓪꓸ ꓔꓲꓸ ꓥ ꓟ ꓫꓲ-ꓠ꓾ ꓜꓶꓻ ꓐꓴ ꓟꓶ ꓪꓸ ꓔꓲꓸ ꓥ ꓟ ꓫꓬ-ꓟꓯ-ꓐꓷ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓑꓰꓺ ꓡꓯꓼ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮ-ꓐ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ ꓣꓳ ꓛꓲ ꓡ ꓕꓯ ꓮ-ꓐ-ꓡ-ꓦ ꓐꓰ ꓢ-ꓣ ꓠꓬ ꓘꓳꓽ ꓣꓳ ꓢꓷꓸ ꓖꓶ ꓤ ꓖꓶ ꓓꓳꓻˍ ꓡꓳ꓿ ꓖꓳ ꓗꓸ ꓠꓯ ꓪꓰ ꓤ ꓢ ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮ-ꓐ-ꓡ-ꓦ ꓠꓬ ꓖꓳ ꓪꓰ ꓤ ꓢ ꓣꓳ ꓐꓰ ꓖꓼ ꓙꓰ ꓢꓲ ꓙ ꓫꓱꓽˍ ꓡꓳ꓿ ꓖꓳ ꓕꓯ ꓪꓰ ꓤ ꓢ ꓣꓳ ꓠꓬ ꓮꓸ ꓫꓵ ꓐꓯˍ ꓥꓯ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯˍ ꓕꓯ ꓮ-ꓐ-ꓡ-ꓦ ꓠꓬ ꓪꓰ ꓤ ꓢ ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥꓯ ꓐꓯ ꓠꓬ ꓟꓽ ꓐꓬ ꓡꓰ ꓝꓲ ꓐꓯ꓿ ꓖꓳ ꓟ ꓡꓰ ꓐꓰ ꓕꓲ ꓡꓰ 45 40 30 20 10 ꓗꓪ ꓛꓲ ꓐꓯ ꓥꓯ ꓟꓲ ꓟꓽ ꓐꓬ ꓡꓰ ꓝꓲ ꓕꓲ ꓡꓰ ꓐꓯˍ ꓡꓳ꓿ ꓖꓳ ꓡꓱ ꓥꓯ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮ-ꓐ-ꓡ-ꓦ ꓡꓽ ꓡ ꓢꓲ ꓠꓲ ꓪꓰ ꓤ ꓢ ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮ-ꓐ-ꓡ-ꓦ ꓬꓲ ꓤ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓕꓲ ꓦꓲ ꓠꓬ ꓪꓰ ꓤ ꓢ ꓣꓳ ꓔꓯ ꓖꓶ ꓤ ꓖꓶ ꓓꓳꓻˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓢꓴ ꓜꓽ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ-ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓱꓽ ꓙꓱˍ ꓥꓳ ꓐꓯ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓳ꓿ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓱꓽ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯ ꓥ ꓐꓯ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓴ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓵꓹ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲ ꓪꓴꓽ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓷ ꓠꓬ ꓞꓼ ꓐꓳ ꓬꓲ ꓘꓴꓸ ꓒꓬꓱꓼ ꓡꓰꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ ꓕꓱ ꓕꓲ ꓐ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓵ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓞꓳ ꓙꓳˍ ꓟ